ᑖᒻᓇ ᐅᓂᑉᑳᕐᓗᐊ ᓴᓇᔭᐅᓚᐅᖅᐳᖅ Kairos-ᑯᓐᓂ ᖃᑉᓗᓈᑦ ᓄᓈᓐᓂ. Debbie Aison-ᖑᕗᖓ, ᐱᓕᕆᐊᓂᖕᓂᑰᕗᖓ ᑲᓇᑕᓕᒫᒥ ᐅᓇᑕᖅᑐᒃᓴᖏᓐᓂ, ᐊᒻᒪᓗ ᒫᓐᓇᐅᓕᖅᑐᖅ ᓄᓇᓕᑉᑕ ᐃᓗᐊᓂ ᓱᓕᕆᔪᒃᓴᓂ ᐸᕐᓇᐃᔨᐅᕗᖓ. ᑕᒫᓂᓗ ᐃᓐᓇᕋᔭᐅᕗᖓ, ᐃᓐᓇᕋᔭᐃᓪᓗ ᐱᓕᕆᐊᖏᓐᓂᒃ ᐱᓕᕆᐊᖃᖅᐸᒃᐳᖓ. ᓄᓇᖃᖅᑳᖅᑐᕕᓂᕐᓂᒃ ᐱᓕᕆᐊᖃᑎᖃᖅᐸᒃᐳᖓ ᐃᓐᓇᕋᔭᐅᔪᓂᓗ ᑲᓇᑕᓕᒫᒥ. ᐅᖃᐅᓯᖃᖅᐸᒃᐳᒍᓪᓗ ᖃᓄᖅ ᐃᓅᓯᖃᓚᐅᕐᒪᖔᑉᑕ ᓄᓇᖃᖅᑳᖅᑐᕕᓂᖅᑎᒍᑦ. ᖃᓄᕐᓗ ᐃᓅᓯᖃᓚᐅᕐᒪᖔᑉᑕ, ᖃᓄᕐᓗ ᐊᓪᓚᙳᖅᓯᒪᓕᕐᒪᖔᑦ ᐃᓅᓯᖅᐳᑦ ᐅᖃᐅᓯᖃᖅᐸᒃᐳᒍᑦ ᐅᑉᓗᒥᒧᑦ ᑎᑭᓪᓗᒍ. ᐃᑲᕐᕋᕐᒥᒃᓗ ᐅᖃᓗᖃᑎᒌᒃᐸᒃᐳᒍᑦ ᕿᐱᖃᕐᓗᑕ ᓇᑎᑉᑎᖕᓂ. ᑖᒻᓇᓗ ᕿᐱᒃ ᓄᓇᒋᔭᑉᑎᖕᓂ ᑕᐅᑐᖅᑰᕈᑎᒋᓕᖅᐸᒃᐳᑦ, ᐊᒻᒪᓗ ᖃᓄᖅ ᐋᑕᐅᓂᓗᓚᐅᕐᒪᖔᑉᑕ ᓄᓇᖃᖅᑳᖅᑐᕕᓂᖅᑎᒍᑦ. ᑖᒻᓇᓗ ᐱᓕᕆᐊᕆᔭᖅᐳᑦ ᐊᒃᑐᐃᓐᓇᖃᖅᐸᒃᐳᑦ ᐊᒥᓱᓄᑦ, ᐱᒻᒪᕆᐅᕗᕐᓗ ᓈᒻᒪᒃᓯᓕᑦᓯᐊᖁᑉᓗᑕ ᐊᐱᖅᑯᑎᒋᔭᐅᔪᓪᓗ ᑭᐅᔭᐅᑦᓯᐊᖅᑕᖁᑉᓗᒋᑦ, ᐃᓱᒪᒋᔭᕐᒥᓂᒡᓗ ᐅᖃᐅᓯᖃᖅᑕᖁᑉᓗᒋᑦ. ᖃᐅᔨᒪᒻᒫᕐᓗᑎᒡᓗ ᐸᓯᔭᒃᓴᐅᓚᙱᒻᒪᑕ. ᐅᖃᐅᓯᕆᒃᑲᓐᓂᓱᐊᕐᓗᒍ ᐱᓕᕆᐊᕆᔭᖅᐳᑦ ᑖᒻᓇ ᓈᒻᒪᒋᑐᕋᐅᓕᒃᑲᓐᓂᕐᒥᒃ ᐅᖃᐅᓯᖃᖅᑎᓪᓗᑕ, ᓈᒻᒪᒋᑐᕋᐅᓕᕐᓂᕐᒥᒡᓗ ᑖᒻᓇᑐᐊᖅ ᐅᕙᑉᑎᖕᓄᐃᓐᓇᖅ ᐱᙱᒻᒪᑦ ᑕᒪᐃᓐᓄᑦ ᐱᖕᒪᓪᓗ. ᐃᒃᐱᒋᕗᒍᓪᓗ ᑕᒫᓂ ᐱᖃᓐᓇᕇᑐᕋᐅᑉᓗᑕ, ᐃᒃᐱᒋᕗᒍᑦ ᐃᑲᔪᖅᑎᒌᒃᓴᕆᐊᖃᕋᑉᑕ ᐃᓅᖃᑎᑉᑎᖕᓄᑦ ᑐᑭᓯᐅᒪᒻᒫᕐᓗᑕ ᓄᓇᖃᖅᑳᖅᑐᕕᓂᑉᑎᖕᓂ ᓈᒻᒪᒋᑐᕋᐅᓕᒃᑲᓐᓂᖁᑉᓗᑕ. ᐊᑕᐅᓯᓐᓇᒥᐊᑦᑐᐊᒥᒃ ᓇᓂᓯᓇᔭᙱᑦᑐᑎᑦ ᓄᓇᓕᔪᐊᓗᒃᑖᑉ ᐃᓗᐊᓂ ᓈᒻᒪᒋᑐᕋᐅᓕᑦᓯᐊᖁᑉᓗᑕ. ᑭᑐᓗᒃᑖᑦ ᓇᒻᒥᓂᖅ ᓇᓂᓯᔭᕆᐊᖃᖅ ᐃᓱᒪᒋᔭᖅᐳᓪᓗ ᑲᑎᓗᒃᑖᕐᓗᒋᑦ ᑕᐃᒪ ᐃᑲᔪᖅᑎᒌᑦᓯᐊᓕᕋᔭᖅᑐᒍᑦ ᓈᒻᒪᒋᑐᕋᐅᓕᕐᓗᑕᓗ, ᓯᕗᒻᒧᐊᓕᕐᓗᑕᓗ. ᓄᓇᖃᖅᑳᖅᑐᕕᓂᐅᙱᑦᑐᑦ ᑐᑭᓯᓕᖁᑉᓗᒋᑦ, ᕿᓂᕋᑉᑕ ᓈᒻᒪᒋᑐᕋᐅᓕᖅᑐᒃᓴᑉᑎᖕᓂᒃ, ᑕᐃᒪ ᑐᑭᓯᐅᒪᔭᕆᐊᖃᓕᖅᐳᑦ ᖃᓄᐃᓕᐅᕐᓂᑰᓪᓗᐊᕕᖕᒪᖔᑕ ᓄᓇᖃᖅᑳᖅᑐᕕᓃᑦ. ᑕᒪᑦᓱᒥᖓ ᐱᓕᕆᐊᖃᖅᑎᓪᓗᑕ ᑐᑭᓯᕚᓪᓕᕋᔭᖅᑐᑦ ᖃᓄᖅ ᑐᙵᕕᖃᕐᒪᖔᑉᑕ, ᐊᒻᒪᓗ ᖃᑉᓗᓈᑦ ᑕᒪᐅᙵᓕᒻᒪᑕ ᖃᓄᐃᓕᐅᒐᐅᓚᐅᕐᒪᖔᑉᑕ. ᑕᒪᑦᓱᒥᖓᓗ ᑐᑭᓯᐅᒪᓕᖅᐸᑕ ᐃᓱᒪᒃᓴᖅᓯᐅᔪᓯᔫᓪᓗᐊᖅᑐᑦ, ᐃᖕᒥᒍᑦᑕᐅᖅ ᓈᒻᒪᒃᓯᓕᖅᑐᖃᐅᑦᓯᐊᕋᔭᖅᑐᑦ. ᑕᐃᒪ ᑕᐃᓐᓇᐃᓕᐅᖅᐸᑕ ᓈᒻᒪᒋᑐᕋᐅᓕᕋᔭᖅᑐᑦ ᓄᓇᓕᖁᑎᑉᑎᖕᓂᑦᑕᐅᖅ ᓄᓇᖃᖅᑳᖅᑐᕕᓂᖅᑎᒍᑦ. ᑖᒻᓇ ᐱᐊᓂᑦᓯᐊᕋ ᓱᒋᕙᕋ ᐱᓪᓗᐊᕕᖕᓂᑯᓂᒃ ᐊᑐᕋᑉᑕ. ᐱᓕᕆᖃᑎᒋᒻᒫᕋᑉᑎᒍ ᐃᓐᓇᕋᔭᖅᐳᑦ ᐊᑐᓪᓗᐊᕕᒃᓯᒪᔪᓂᒃ ᑕᒪᒃᑯᓂᖓ ᐃᓕᓐᓂᐊᕐᓂᑰᑉᓗᑎᒃ ᑐᔪᕐᒥᕕᓕᖕᓂ. ᐃᓚᐅᖃᑕᐅᓱᐊᕐᒪᑕᓗ ᑕᒪᑦᓱᒥᖓ. ᑖᒻᓇ ᐱᓪᓗᐊᕕᐅᕗᕐᓗ ᐅᓂᑉᑳᖅᑐᐊᒥᐊᖑᙱᒻᒪᑕ. ᐊᒻᒪᓗ ᐱᓕᕆᖃᑎᒋᔭᒃᑲ ᑕᐃᑉᒃᑯᐊ ᐊᒥᖅᑳᓚᐅᖅᑐᑦ ᐅᕙᑉᑎᖕᓄᑦ ᑐᑭᓯᐅᒪᙱᒻᒪᑕ ᓱᓇ ᕿᐱᒋᖕᒪᖔᑉᑎᒍ ᐊᒻᒪᓗ ᖃᓄᖅ ᐊᒃᑐᐃᓐᓇᖃᕐᒪᖔᑕ ᓄᓇᓕᒋᔭᑉᑎᖕᓄᑦ. ᐅᐊᔭᒥᐊᑦᑐᐊᕐᓇᕐᓗ ᐊᔪᕐᓗᑎᒃ, ᐱᔪᒪᔭᖏᓐᓂᒡᓗ ᐱᙱᒻᒫᕐᓗᑎᒃ. ᑖᒻᓇᓗ ᐊᒃᑐᐃᓐᓇᖃᒻᒪᕆᖕᒪᑦ ᐃᖕᒥᖕᓄᑦ. ᐊᒻᒪᓗ ᐊᒥᖅᑳᖃᑎᒋᓂᓗᒃᑲᓗᐊᖅᐸᕗᑦ. ᑖᒻᓇ ᐱᓪᓗᐊᕕᐅᖕᒪᑦ ᐊᒻᒪᓗ ᐊᒃᓱᕈᕐᓇᖅᑑᑉᓗᓂᓗ ᐃᓚᖏᓐᓄᑦ. ᐊᒻᒪᓗ ᐃᓄᐃᑦ ᑐᑭᓯᐅᒪᔭᕆᐊᖃᖅᐳᑦ ᑕᑯᒃᓴᐅᓗᑕ ᑭᓯᐊᓂ ᐱᔭᕆᐊᖃᔪᒐᑉᑕ, ᖃᕆᑕᐅᔭᒃᑰᙱᑦᑐᖅ, ᑎᑎᖅᑲᕆᐊᒃᓴᒥᐊᒃᑰᙱᑦᑐᖅ, ᑲᑎᑦᓴᕌᖓᑉᑕᓗ ᑕᐃᒪ ᐅᖃᐅᑎᕙᒃᐸᕗᑦ ᐸᓯᔭᒃᓴᐅᙱᒻᒪᑕ. ᑐᑭᓯᑦᓯᐊᖁᒐᓗᐊᖅᐸᕗᓪᓗ ᓱᓇᒥᒃ ᐱᓕᕆᐊᖃᕐᒪᖔᑉᑕ, ᖃᓄᖅ ᐱᓂᓗᖕᒪᖔᑉᑕ. ᑖᒻᓇᓗ ᐱᓕᕆᐊᕆᔭᕗᑦ ᑐᑭᓯᐅᒪᔭᐅᑦᓯᐊᓕᕌᖓᑦ ᖁᕕᐊᒋᔭᐅᓕᖅᐸᒃᐳᖅ ᐃᓚᒌᖕᓂᕐᒧᑦ ᐊᑑᑎᖃᕐᒪᑦ. ᒪᓗᕆᐊᕐᓗᑕᓘᓐᓃᑦ, ᐱᖓᓱᐃᕐᓗᑕᓘᓐᓃᑦ ᑲᑎᓐᓂᓗᒃᐸᒃᐳᒍᑦ ᓴᓇᑦᑕᐃᓕᑉ ᐊᑯᓐᓂᖓᓐᓂ ᓄᓇᓕᒋᔭᑉᑕ ᐃᓗᐊᓂ ᐊᒻᒪᓗ ᐃᓕᓐᓂᐊᕐᕕᖕᓂ. ᐃᓄᖕᓂᒡᓗ ᖃᐃᖁᔨᕙᒃᐳᒍᑦ. ᐃᓚᐅᖃᑕᐅᓱᐊᕐᓗᑎᒃ, ᐃᓕᓐᓂᐊᖃᑕᐅᓱᐊᕐᓗᑎᒃ, ᓇᒻᒥᓂᕐᓗ ᐃᓕᑦᓯᕚᓪᓕᕈᐊᕐᓗᑎᒡᓗ. ᖃᓄᐃᓕᐅᕐᓂᑰᓪᓗᐊᕕᖕᒪᖔᑕ ᓄᓇᖃᖅᑳᖅᑐᕕᓃᑦ. ᑖᒻᓇ ᑲᑎᖃᑎᒌᒃᑕᕐᓂᕗᑦ ᐱᒻᒪᕆᐅᕗᖅ ᐱᑦᓯᐊᖅᐳᕐᓗ. This exercise is so popular and it's so well received by people that here at the Friendship Center we're booking two to three blanket exercises a week for organizations and schools and people to come in and they want to take part, they want to learn, they want to educate themselves about the true history of Indigenous people. So I think the interactive part and the physical taking part in the exercise is what makes it a huge success. ᖃᓄᕐᓕ ᑐᑭᓯᐅᒪᕕᑦ ᓄᓇᖃᖅᑳᖅᑐᕕᓃᑦ ᐃᓕᓐᓂᐊᕐᓂᖏᓐᓂᒃ? ᐅᖃᐅᓯᖃᕌᖓᑉᑕ ᓄᓇᖃᖅᑳᖅᑐᕕᓃᑦ ᐃᓕᓐᓂᐊᕐᓂᖏᓐᓂᒃ ᑕᐃᒪ ᑲᑎᖃᑎᒌᖕᓂᖅ ᐅᖃᐅᓯᕆᕙᕗᑦ. ᓇᒻᒥᓂᖅ ᐊᒃᑐᐃᓂᖃᕐᒪᑦ ᐊᒻᒪᓗ ᐆᒻᒪᒻᒧᑦ ᐃᓕᓐᓂᐊᕐᕕᖕᓂ ᑕᐃᓐᓇ ᐱᓐᓂᑰᔪᓂᒃ ᐊᒻᒪᓗ ᓈᓴᐅᑎᓂᒃ ᐅᑉᓗᕐᓂᒃᓗ ᐅᖃᐅᓯᖃᖅᐸᖕᒪᑕ ᑕᐃᒪ ᓇᓐᕋᕈᖕᓃᒥᐊᓕᖅᐸᒃᐳᑦ. ᑭᓯᐊᓂᓕ ᓇᒻᒥᓂᖅ ᐊᒃᑐᐃᓂᖃᕌᖓᑕ ᐃᓄᐃᑦ ᑕᐃᒪ ᐊᒥᖅᑳᓗᐊᒐᓐᓂᖅᐸᒃᐳᑦ ᐅᓂᑉᑳᖅᑐᐊᖅᖢᑎᒃᓗ. ᑖᒃᑯᐊ ᐃᓄᖁᑎᕗᑦ ᐅᖃᐅᓯᒃᑯᑦ ᑭᓯᐊᓂ ᐱᓐᓂᑰᖕᒪᑕ. ᑕᒡᕙᓂ ᐅᑭᐅᒥ, ᐅᑭᐅᒃᑯᓗᐊᑦᑐᐊᖅ, ᐅᓂᑉᑳᖅᑐᐊᑉᑎᖕᓂᒃ ᐅᖃᐅᓯᖃᖅᐸᒃᐳᒍᑦ, ᖃᓄᐃᓕᐅᓱᕐᒪᖔᑉᑕᓗ ᒪᒃᑯᒃᑐᖁᑎᑉᑎᖕᓄᑦ ᐅᕙᑉᑎᖕᓄᓪᓗ ᐅᖃᓗᖃᑎᒌᓕᖅᐸᒃᐳᒍᑦ. ᑕᐃᓐᓇ ᐃᓕᓐᓂᐊᖅᐸᒃᐳᒍᑦ ᓈᓚᒃᖢᑕ. ᐅᖃᓗᒃᑳᖓᑉᑕᓗ ᐆᒻᒪᑎᑉᑎᖕᓂᒃ ᐅᖃᓗᒃᑕᖅᐳᒍᑦ. ᐊᒻᒪᓗ ᐆᒻᒪᒥᑦ ᐅᖃᓗᒃᑳᖓᑉᑕ ᑕᐃᒪ ᐃᓄᐃᑦ ᓈᓚᓕᖅᐸᒃᐳᑦ, ᐊᒻᒪᓗ ᖃᓄᐃᐱᓪᓚᕆᖕᒪᖔᖅᐱᑦ ᑐᑭᓯᓕᖅᐸᒃᐳᓪᓗ. ᑖᒻᓇᓗ ᐊᔪᙱᑦᓯᐊᕈᒋᕙᒃᐸᕋᓗ, ᐱᐊᓂᑦᓯᐊᕈᓱᒋᕙᒃᐸᕋᓗ. ᐃᓕᓐᓂᐊᕐᕕᐅᑉ ᐃᓗᐊᓂᓕ ᐊᓪᓚᐅᓂᖃᐅᑦᑕᕐᒪᑦ. ᐅᖃᓗᒃᖢᑎᒃ ᐊᒻᒪᓗ ᑎᑎᖅᑲᕆᐊᒃᓴᓂᖕᖔᖅᖢᑎᒃ ᐱᕙᖕᒪᑕᓕ. ᐅᓂᑉᑳᖅᑐᐊᙳᐊᒥᐊᓂᒡᓕ ᓈᓚᒃᑎᑦᓯᕙᖕᒪᑕ. ᐃᓄᐃᑦ ᐃᒃᓯᕙᒥᐊᕐᓗᑎᒃ ᑐᓵᒥᐊᕈᐊᖅᑕᙱᒻᒪᑕ ᑭᓯᐊᓂᓕ ᓈᓚᙳᐊᒥᐊᕌᖓᑕ ᐃᓚᐅᖃᑕᐅᓱᐊᖅᑕᙱᑦᑐᑦ. ᐊᒻᒪᓗᑉᑕᐅᖅ ᐃᓂᓗᒃᑖᑦ ᐊᑦᑎᒌᒃᑎᒋᐊᖅᖢᒋᑦ. ᐊᑕᐅᓯᕐᒥᒡᓗ ᐱᑦᑐᑕᖃᖅᖢᓯ ᐊᒥᖅᑳᖃᑎᒌᕙᒃᐳᓯ. ᑕᒪᕐᒥᒡᓗ ᐅᖃᓗᒃᑎᑕᐅᓱᖅᐳᓪᓗ, ᑐᓴᒐᐅᓱᖅᐳᓪᓗ. ᑖᒻᓇ ᐱᒻᒪᕆᐅᓇᓱᒋᕙᕋᓕ. ᐃᓕᓐᓂᐊᕐᕕᖕᓂᒡᓕ ᐊᒥᓲᖕᒪᑕ ᐃᓕᓐᓂᐊᖅᑐᑦ. ᐳᐃᒍᓚᓐᓈᖅᑕᖅᖢᑎᒡᓗ ᑕᐃᑲ ᐃᓄᒃᑕᖃᕐᒪᑦ ᐃᓕᓐᓂᐊᖅᑐᑦ ᑕᐃᑲᓂ ᐊᒻᒪᓗ ᐃᓚᐅᖃᑕᐅᙱᑦᑐᒥᒃ. ᑭᓯᐊᓂᓕ ᑲᑎᖃᑎᒋᑉᓗᒋᑦ ᐊᕙᓗᖃᑎᒌᒃᖢᑎᒃ ᐊᒪᓗᖅᓯᑉᓗᑎᒃ ᑕᐃᒪ ᑕᒪᕐᒥᒃ ᐊᒥᖅᑳᖃᑎᒌᓕᖅᐸᒃᐳᑦ ᖃᐅᔨᒪᑉᓗᑎᒡᓗ ᑭᑐ ᐅᖃᓗᖕᒪᖔᑕ ᓇᐅᒡᓘᕝᕙ. ᖃᓄᕐᓕ ᑕᐅᑐᖅᑰᕐᓇᖃᖅᐱᑦ ᓄᓇᖃᖅᑳᖅᑐᕕᓃᑦ ᐃᓕᓐᓂᐊᕐᓂᖏᓐᓂᑦ 10 ᐅᑭᐅᑦ ᐱᐊᓂᒃᓯᒪᓕᖅᐸᑕ? ᐃᓱᒪᔪᖓᓕ ᒪᒃᑯᒃᑐᖁᑎᕗᑦ ᑭᓯᐊᓂ ᐃᓕᓐᓂᐊᕐᓗᑎᒃ ᐱᐊᓂᒃᑑᓪᓗᐊᕋᔭᕐᒪᑕ ᓯᕙᓂᑉᑎᖕᓂ. ᑕᑯᓱᐊᖅᐳᖓᓗ ᒪᒃᑯᒃᑐᖁᑎᕗᑦ ᓄᓇᖃᖅᑳᖅᑐᕕᓃᑦ ᐃᓕᓐᓂᐊᒐᓂᑦᓯᐊᖁᑉᓗᒋᑦ. ᓴᙱᔫᓗᑎᒡᓗ, ᐱᓕᕆᐊᖃᑦᓯᐊᕐᓗᑎᒡᓗ, ᐃᓱᒪᓕᐅᖃᑕᐅᓗᑎᒡᓗ. ᐊᕐᓇᐃᓪᓗ ᑐᑭᓯᐅᒪᖁᑉᓗᒋᑦ ᐱᓕᕆᔫᓪᓗᐊᕐᒪᑕ ᐊᔪᙱᑦᓯᐊᕐᓗᑎᒃ ᐃᓚᒋᔭᒥᖕᓄᓪᓗ. ᒪᑕ ᐊᖑᑎᑦ ᐃᓄᐃᓪᓗ ᑕᒪᕐᒥᒃ ᐊᑦᑎᒌᒃᑑᖕᒪᑕ. ᑕᒪᑦᓱᒥᖓ ᓂᕆᐅᒃᑲᓗᐊᖅᐳᖓ. ᐃᓐᓇ ᐃᓱᒪᒋᔭᖃᙱᓪᓗᑎᒃ ᓄᓇᖃᖅᑳᖅᑐᕕᓂᕐᓄᑦ ᓱᓇᑦ ᐱᔭᐅᔫᓪᓗᐊᕐᒪᖔᑕ. ᓱᓇᓂᒃ ᐃᓕᓐᓂᐊᕐᓂᑰᖕᒪᖔᑕ, ᐊᒻᒪᓗ ᖃᓄᖅ ᐃᓕᓐᓂᐊᕐᓂᑰᖕᒪᖔᑕ, ᖃᓄᖅ ᓯᓚᑐᖕᒪᖔᑕ, ᓱᓇᓂᒡᓗ ᐱᓕᕆᐊᖃᑦᓯᐊᖅᑑᓪᓗᐊᕐᒪᖔᑕ ᐃᒻᒪᖄᓘᓐᓃᑦ ᑲᓇᑕᓕᒫᒥ ᓯᕙᓕᖅᑑᔫᓪᓗᐊᖅᑐᒥᒃ. ᓱᓇᓂᒃ ᐊᑐᕆᐊᖃᖅᐱᑦ ᑕᐅᑐᖅᑰᕕᔭᖅᐱᑦ ᐱᔫᓪᓗᐊᒃᑲᑉᑎᖕᓂᒃ? ᐃᓱᒪᒋᔭᖃᖅᑐᖓᓕ ᖃᕆᑕᐅᔭᒃᑯᑦ ᓇᓗᓇᐃᖅᓯᔭᕆᐊᖃᕐᒪᑕ ᑭᑐᑦ ᓄᓇᖃᖅᑳᖅᑐᕕᓃᑦ ᐃᓕᓐᓂᐊᒐᓂᒃᓂᑰᖕᒪᖔᑕ ᐊᒻᒪᓗ ᓱᓇᓂᒃ ᐊᔪᙱᓐᓂᖃᕐᒪᖔᑕ. ᑖᒃᑯᐊᓗ ᐱᓕᕆᕝᕕᐅᔪᑦ ᕿᓂᕌᖓᑕ ᐱᓕᕆᔪᒃᓴᓂᒃ ᑕᐃᒪ ᓇᓗᓇᐃᖅᓯᒪᓕᖅᐸᒃᐳᑦ ᑕᑭᓪᓗ ᕿᓂᕆᐊᖃᕐᒪᖔᑕ ᓇᓗᓇᐃᖅᓯᓐᓇᔭᖅᐳᓪᓗ ᓄᓇᖃᖅᑳᖅᑐᕕᓃᑦ ᐊᔪᙱᒃᑲᓗᐊᕐᒪᑕ ᐱᓕᕆᐊᒃᓴᖅᓯᐅᓗᒃᑐᓪᓗ. ᐊᒻᒪᓗᑉᑕᐅᖅ ᑕᑯᑉᓗᒋᑦ ᐊᒥᓱᒥᐊᑦᑐᐃᑦ ᐃᓕᓐᓂᐊᒐᓂᒃᓯᒪᔪᑦ ᓄᓇᖃᖅᑳᖅᑐᕕᓃᑦ ᐱᓕᕆᔫᓪᓗᐊᖅᑐᑦ ᑕᒪᑦᑯᓂᖓ. ᑕᐃᒪ ᑕᐃᑲᙵᑦ ᐱᒋᐊᖅᑳᕆᐊᖃᖅᐴᒐᓗᐃᑦ, ᐱᕝᕕᒃᓴᖃᕆᐊᖃᖅᑑᒐᓗᐃᑦ. ᐱᓕᕆᐊᒃᓴᒥᒃ ᑐᓂᓗᓂᐅᙱᑦᑐᖅ ᑭᓯᐊᓂᓕ ᐆᒃᑐᖅᑑᓪᓗᐊᖅᑎᑕᐅᓇᔭᖅᐸᑕ ᐊᐱᕆᔭᐅᓗᑎᒡᓗ ᓱᓇᓂᒃ ᐱᓕᕆᔫᓪᓗᐊᕐᒪᖔᑕ ᑖᒃᑯᐊ ᓄᓇᖃᖅᑳᖅᑐᕕᓃᑦ. ᑖᒃᑯᐊᓗ ᐱᓕᕆᔪᒃᓴᓂᒃ ᕿᓂᖅᑐᑦ ᓄᓇᖃᖅᑳᖅᑐᕕᓃᑦᑕᐅᖅ ᐱᓕᕆᔫᓪᓗᐊᕐᒪᑕ ᐊᔪᙱᒻᒪᑕᑉᑕᐅᖅ. ᓇᒻᒥᓂᕐᒥᓂᒃᑕᐅᖅ ᐱᓕᕆᐊᖃᖅᐸᖕᒪᑕ ᑖᒻᓇ ᓇᓐᕋᕐᓇᖅᑑᕗᖅ. ᑭᓯᐊᓂᓕ ᑕᒪᑦᓱᒥᖓ ᑐᓵᔪᐃᑦᑑᔪᒍᑦ, ᖁᕕᐊᓇᙱᑦᑐᐃᓐᓇᕐᓂᒃ ᑐᓵᓱᐊᔪᖕᒪᑕ.